ꓮꓸ ꓫꓵ ꓡꓰ ꓠꓲ ꓬꓲ ꓤ ꓫꓱꓹ ꓟꓽ ꓔꓬ ꓕꓽ ꓠꓬ ꓬꓲ ꓟꓴꓽ ꓖꓶ ꓖꓶ ꓕꓲ ꓠꓬ ꓪ ꓜꓲ ꓪ ꓜꓲ ꓟꓴꓽ ꓢꓲ ꓠꓲ ꓢꓯꓼ ꓐꓽ ꓡꓰ ꓓꓴ ꓟ ꓕꓲ ꓥ ꓪ꓿ ꓖꓳ ꓡꓱ ꓥ ꓟ ꓑꓶꓸ ꓓꓴ ꓣꓳ ꓤ ꓠꓱ ꓐꓴ ꓔꓯ ꓥ ꓟꓲ ꓮꓽ ꓚꓵ ꓐꓰ ꓕꓱ ꓡꓱ ꓢꓯꓼ ꓖꓶˍ ꓟ ꓠꓬ ꓘꓶꓸ ꓜꓳꓽ ꓡꓯꓼ ꓫꓵ ꓣꓳ ꓣꓳ ꓡꓰ ꓐꓰ ꓗꓸ ꓠꓯꓸ ꓣꓳ ꓬꓲ ꓛꓲ ꓔꓶ ꓢꓴ ꓟ ꓕꓱ ꓡꓱ ꓥ ꓪ꓿ ꓮꓽ ꓘꓶꓸ ꓠꓲꓹ ꓘꓪ ꓫꓵ ꓓꓴ ꓥꓳ꓿ ꓖꓳ ꓡꓱ ꓢꓯꓼ ꓕꓵꓼ ꓡꓯꓽ ꓘꓳ ꓓꓴ ꓬꓰ ꓡꓯ꓿ ꓠꓬꓲꓸ ꓟꓲ ꓟꓶꓼ ꓘꓶꓽ ꓙꓵꓹ ꓕꓱ ꓟ ꓠꓯꓸꓼ ꓗꓪ ꓢꓲꓽ ꓫꓬ ꓟ ꓦ ꓬꓰ ꓓꓳ ꓡ ꓟ ꓟꓬꓱꓽ ꓗꓪ ꓐꓰ ꓙꓻ ꓡꓯꓽ ꓘꓳ ꓠꓹ ꓟ ꓥ ꓪ꓿ ꓪꓴ-ꓢ ꓬꓲ ꓢꓲꓽ ꓫꓬ ꓟ ꓦ ꓗꓪ ꓐꓰ ꓬꓰ ꓓꓳ ꓡ ꓟ ꓟꓬꓱꓽ ꓠꓬ ꓮꓸ ꓫꓵ ꓥ ꓟ ꓗꓪ ꓐꓰ ꓕꓲ ꓫꓵꓽ ꓡꓰ ꓕꓲ ꓫꓵꓽ ꓗꓪ ꓕꓱ ꓡꓱ ꓐꓰ ꓐ ꓡ ꓟ ꓔꓯ ꓛꓳ ꓢꓲ ꓕꓱ ꓡꓱ ꓐꓰ ꓢꓯꓼ ꓖꓶ ꓙꓻ ꓡꓯꓽ ꓘꓳ ꓙꓰˍ ꓥꓳ꓿ ꓬꓲ ꓪꓴꓸ ꓕꓲ ꓫꓵꓽ ꓙꓲ ꓖꓴ ꓙꓳˍ ꓡꓳ ꓫꓵꓽ ꓪꓴ-ꓢ ꓟꓲꓽ ꓙꓬ ꓞꓳ ꓤ ꓟꓲꓽ ꓙꓬ ꓗꓪ ꓥ ꓟꓲ ꓬꓲ ꓣꓱꓽ ꓬꓯꓼ ꓖꓴ ꓬꓲ ꓙꓲ ꓖꓴ ꓙꓳˍ ꓡꓳ ꓫꓵꓽ ꓬꓰˍ ꓡꓳ꓿ ꓢꓲꓽ ꓫꓬ ꓟ ꓦ ꓗꓪ ꓐꓰ ꓠꓬ ꓐꓰ ꓕꓱ ꓡꓱ ꓐꓯ ꓠꓲꓹ ꓫꓵ ꓥ꓿ ꓝꓲ ꓓꓴ ꓕꓳ ꓶ 2 ꓕꓱ 8 ꓝꓲꓸ 11 ꓝꓲꓸ ꓗꓪ꓾ ꓝꓲ ꓓꓴ ꓕꓳ ꓶ 2 ꓕꓱ 8 ꓝꓲꓸ ꓗꓪ ꓕꓱ ꓡꓱ ꓐꓳ ꓔ ꓡꓳ꓿ ꓮ ꓡꓲ ꓗꓷ ꓡꓰ ꓠꓬꓲ ꓬꓲ ꓪꓽ ꓫꓸ ꓕꓱˍ ꓟ ꓔꓯ ꓣꓳ ꓮꓽ ꓟ ꓚꓲꓸ ꓛꓬ ꓥꓳ ꓮꓽ ꓟ ꓑ ꓙꓽˍ ꓡ꓿ ꓒ-ꓕꓲ-ꓬ ꓢꓴ꓾ ꓟꓲ-ꓓꓲ ꓢꓴ꓾ ꓬꓹ-ꓡ-ꓟꓷ ꓢꓴ꓾ ꓟꓲ-ꓢꓳ-ꓑꓳ-ꓔ-ꓟꓲ ꓟꓵꓽ ꓢꓴ꓾ ꓬꓴ-ꓔ ꓟꓵꓽ ꓢꓴˍ ꓐꓰ ꓚꓬ-ꓑꓳ-ꓔꓳ-ꓚꓬ ꓢꓴ꓾ ꓒ-ꓠꓴ-ꓕꓴ ꓢꓴ꓾ ꓮ-ꓢꓲ-ꓬ ꓢꓴ꓾ ꓒ-ꓩꓴ-ꓡꓲ-ꓬ ꓢꓴ꓾ ꓒ-ꓩꓴ-ꓡꓲ-ꓬ ꓢꓴ꓾ ꓬꓲ-ꓙꓲ ꓟꓵꓽ ꓢꓴˍ ꓐꓰ ꓢ-ꓡꓲ-ꓠꓲ ꓢꓴ꓾ ꓢ-ꓡꓲ-ꓠꓲ ꓡꓳ ꓒꓱ ꓒ-ꓕꓲ ꓗꓪ ꓡꓲ-ꓑꓲ-ꓬ ꓢꓴ꓾ ꓣꓳ-ꓟ ꓗꓪ ꓐꓰ ꓡꓻˍ ꓟ ꓪꓰ ꓤ ꓬꓴ-ꓓ ꓡ ꓞꓳˍ ꓐꓰ ꓬꓴ-ꓓ ꓢꓳ ꓗꓪ ꓓꓵꓽ ꓡꓰ ꓢꓴ꓾ ꓗꓷ-ꓡꓲ-ꓔꓲ ꓢꓴˍ ꓐꓰ ꓬꓹ-ꓡ-ꓑꓷ ꓢꓴ ꓣꓳ ꓮꓽ ꓙꓵ ꓠꓬ ꓪꓴ-ꓢ ꓪꓽ ꓠꓬꓲˍ ꓟ ꓟꓬꓱ ꓓꓳꓽ ꓚˍ ꓟ ꓔꓯ ꓚꓲꓸ ꓛꓬ ꓥꓳꓽ ꓡꓰ ꓑ ꓙꓽ ꓟꓶ ꓡꓰꓳ꓿ ꓕꓱ ꓗꓪ ꓠꓬ ꓒꓲ-ꓕꓱ ꓔꓯ ꓢꓲꓽ ꓫꓬ ꓟ ꓦ ꓬꓯꓼ ꓡ ꓢꓲ ꓠꓬꓲ 50 ꓠꓬꓲ ꓑꓮꓲ ꓗꓪ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓬꓯꓼ ꓡ ꓢꓲ ꓠꓬꓲ ꓟꓲꓽ ꓣꓱꓻ ꓓꓳ ꓡ ꓕꓯ ꓠꓬ ꓕꓱ ꓗꓪ ꓙꓵꓽ ꓟ ꓠꓬ 15 ꓖ ꓗꓪ ꓐꓰ ꓡꓻˍ ꓟ ꓡ ꓞꓳ ꓐꓴ ꓥ꓿ ꓕꓲ ꓟꓵꓽ ꓡꓰ ꓕꓲ ꓟꓵꓽ ꓗꓪ ꓐꓰ ꓡꓻ ꓢꓴ ꓮꓽ ꓙꓵ 50 ꓠꓬꓲ ꓑꓮꓲ ꓗꓪ ꓪꓴ-ꓢ ꓔꓯ ꓫꓱꓸ ꓖꓶ ꓠꓹ ꓟ ꓕꓱ ꓡꓱ ꓜꓲꓼ ꓡ ꓕꓯ ꓮꓽ ꓟ ꓚꓲꓸ ꓛꓬ ꓥꓳꓽ ꓚꓲꓸ ꓮꓽ ꓟ ꓑ ꓙꓽ ꓡꓰ ꓢꓲ ꓠꓲ ꓠꓲꓹ ꓟ ꓠꓯꓸꓼ ꓗꓪ ꓗꓸ ꓬꓯꓼ ꓡꓰ ꓢꓲ ꓮꓽ ꓘꓶꓸ ꓙꓲ ꓖꓴ ꓙꓳ ꓡꓰ ꓪ꓿ ꓒꓲ-ꓕꓱ ꓟꓸ ꓟꓲ ꓕꓱ ꓕꓲ ꓠꓬꓲ ꓚˍ ꓟ ꓠꓬ ꓮ ꓡꓲ ꓕꓲ ꓣꓳ ꓐꓱ ꓶ ꓥ ꓟꓲ ꓘꓳ ꓣꓴ ꓠꓲꓹ ꓫꓵˍ ꓟ ꓐꓰ ꓠ ꓠꓹ ꓙꓽ ꓜꓲꓼ ꓡꓰ ꓢꓲ ꓘꓳ ꓣꓴ ꓬꓲ ꓪꓽ ꓠꓲꓹ ꓟ ꓘꓴꓽ ꓗꓪ ꓔ ꓛꓲ ꓓꓵꓽ ꓡꓰˍ ꓟ ꓑꓶꓸ ꓓꓴ 2 ꓕꓱ 41 ꓝꓲꓹ ꓗꓪ ꓡꓳꓸ ꓠꓬꓹ ꓕꓯ ꓠꓬ ꓖꓳ ꓕꓲ ꓠꓬꓲ ꓗꓪ ꓬꓲ ꓐꓯ ꓘꓶꓽ ꓔꓯ ꓘꓳ ꓣꓴ ꓢꓴ ꓔꓯ ꓠꓬ ꓗꓳ ꓓꓱꓽ ꓔꓲꓹ ꓖꓶ ꓢꓲ ꓖꓳ ꓕꓲ ꓠꓬꓲ ꓗꓪ ꓙꓵꓻ ꓢꓴ ꓬꓲ ꓐꓶꓹ 3000 ꓡꓴꓽ ꓡ ꓡꓳ꓿ ꓒꓲ-ꓕꓱ ꓟꓸ ꓟꓲ ꓚꓬꓹ ꓟ ꓗꓪ ꓐꓰ ꓠꓲꓹ ꓟ ꓠꓯꓸꓼ ꓗꓪ ꓢꓲꓽ ꓫꓬ ꓟ ꓦ ꓬꓲ ꓪꓽ ꓠꓬꓹ ꓟ ꓗꓪ ꓐꓰ ꓚ ꓩꓴ ꓡ ꓔꓯ ꓢꓲꓽ ꓫꓬ ꓟ ꓡꓰ ꓡꓱꓹ ꓧꓪꓸ ꓛꓲ ꓡ ꓝꓲ ꓠꓬꓲ ꓮ ꓬꓲꓼ ꓐꓴ ꓥꓪ ꓠꓴꓽ ꓢꓯꓼ ꓟꓬ ꓝꓸ ꓟꓶ ꓠꓹ ꓟ ꓮ ꓡꓲ ꓬꓰ ꓠ ꓗꓹ ꓡ ꓐꓰ ꓧꓪꓸ ꓛꓲ ꓔꓴ ꓡ ꓕꓯ ꓖꓳ ꓕꓲ ꓠꓬꓲ ꓗꓪ ꓒꓳꓹ ꓬꓲꓼ ꓡ ꓢꓲ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓗꓳ ꓓꓱꓽ ꓔꓲꓹ ꓟꓶ ꓡꓰ ꓢꓴ ꓠꓬ 3000 ꓛꓲ ꓙꓳ ꓡꓰ ꓪ ꓐꓰ ꓕꓱ ꓡꓱ ꓐꓯ ꓖꓶ ꓡ ꓥ꓿ ꓖꓳ ꓡꓱ ꓥ ꓟ ꓑꓶꓸ ꓓꓴ ꓪꓴ-ꓢ ꓬꓲ ꓦ ꓬꓰ ꓓꓳ ꓡ ꓟ ꓟꓬꓱꓽ ꓐꓬꓱꓼ ꓘꓶꓽ ꓠꓬ ꓙꓲ ꓖꓴ ꓙꓳˍ ꓟ ꓟꓲ ꓒꓳꓹ ꓬꓲꓼ ꓡ ꓟ ꓟꓲ ꓪꓴꓽ ꓡ ꓟꓴ ꓡ ꓝꓲˍ ꓟ ꓟꓲ ꓕꓱ ꓡꓱ ꓫꓵꓽ ꓞꓳ ꓤ ꓐꓱ ꓶ ꓪꓴ-ꓢ ꓔꓯ ꓕꓲ ꓡꓰ ꓠꓹ ꓟ ꓗꓪ ꓜꓶꓻ ꓟꓴ ꓡ ꓟꓴ ꓡ ꓝꓲˍ ꓟ ꓟꓬꓱꓽ ꓐꓬꓱꓼ ꓘꓶꓽ ꓓꓽ ꓟ ꓥ ꓐꓷ꓿ ꓪꓴ-ꓢ ꓬꓲ ꓦ ꓠꓬ ꓕꓱ ꓡꓱ ꓬꓰˍ ꓐꓷ ꓐꓰ ꓢꓲꓽ ꓫꓬ ꓕꓳ ꓶ ꓗꓪ ꓡꓳꓸ ꓠꓬꓹ ꓕꓯ ꓬꓲ ꓪꓴꓸ ꓕꓲ ꓘꓶꓽ ꓕꓲ ꓗꓪ ꓥ꓿ ꓠꓬꓲ ꓘꓶꓽ ꓕꓲ ꓘꓶꓽ ꓗꓪ ꓠꓬ ꓝꓲ ꓓꓴ ꓕꓳ ꓶ 2 ꓕꓱ 42 46 ꓝꓲꓸ ꓗꓪ ꓠꓬꓲ ꓘꓶꓽ ꓕꓲ ꓘꓶꓽ ꓕꓲ ꓠꓲꓹ ꓕꓲ ꓪꓺꓼ ꓒꓬꓱꓼ ꓡꓳ꓿ ꓮ ꓡꓲ ꓕꓲ ꓣꓳ ꓥ ꓟꓲ ꓠꓴ ꓐꓰ ꓥꓪ ꓠꓬ ꓮꓽ ꓙꓵ ꓡꓱꓸꓼ ꓧꓳꓹ ꓡꓯꓽ ꓘꓳ ꓢꓲ ꓠꓲ ꓠꓲꓹ ꓟ ꓕꓲ ꓟ ꓒꓬꓱꓼ ꓡ ꓟ ꓠꓬ ꓢꓲꓽ ꓫꓬ ꓟ ꓦ ꓟꓬꓱꓽ ꓗꓪ ꓐꓰ ꓬꓰ ꓓꓳ ꓡ ꓟ ꓟꓲꓽ ꓥ ꓐꓰ ꓐꓯ ꓠꓲꓹ ꓫꓸ ꓡꓳ꓿ ꓝꓲ ꓓꓴ ꓕꓳ ꓶ 2 ꓕꓱ 42 46 ꓝꓲꓸ ꓗꓪ ꓕꓱ ꓡꓱ ꓐꓳ ꓔ ꓡꓳ꓿ ꓬꓲ ꓪꓽ ꓠꓬ ꓝꓲ ꓓꓴ ꓐꓴ ꓟꓸ ꓖꓶˍ ꓟ ꓐꓰ ꓕꓲ ꓠꓲꓹ ꓕꓲ ꓪꓽ ꓬꓰˍ ꓟ ꓑ ꓑ ꓦꓶˍ ꓟ ꓐꓰ ꓪꓽ ꓘꓴˍ ꓟ ꓗꓪ ꓬꓲ ꓑꓶꓸ ꓟꓽ ꓞꓷꓹ ꓕꓶꓻ ꓕꓶˍ ꓡꓰ ꓬꓰˍ ꓡꓳ꓿ ꓝꓮꓲ ꓠꓬ ꓝꓲ ꓓꓴ ꓐꓴ ꓡꓰ ꓓꓵꓽ ꓙꓽ ꓟꓶ ꓓꓴˍ ꓐꓰ ꓢꓷꓸ ꓡꓰ ꓓꓴ ꓮꓽ ꓟꓬꓹ ꓬꓰˍ ꓠꓬꓲ ꓬꓲ ꓪꓽ ꓮꓽ ꓙꓵ ꓓꓵꓽ ꓙꓽ ꓟꓶˍ ꓡꓳ꓿ ꓙꓵꓻ ꓢꓴ ꓐꓴ ꓮꓽ ꓙꓵ ꓠꓬ ꓕꓲ ꓠꓲꓹ ꓕꓲ ꓪꓽ ꓬꓲ ꓪꓽ ꓙꓳˍ ꓟ ꓮꓽ ꓙꓵ ꓕꓲ ꓡꓰꓹꓼ ꓐꓱ ꓣꓱꓽˍ ꓡꓳ꓿ ꓬꓲ ꓪꓽ ꓠꓬ ꓬꓲ ꓪꓽ ꓙꓳˍ ꓟ ꓠꓲꓹ ꓫꓵꓸ ꓡꓯꓼ ꓪ ꓪꓴꓽ ꓘꓶꓻ ꓢꓲ ꓮꓽ ꓟ ꓮ ꓡꓲ ꓣꓱꓽ ꓬꓰˍ ꓠꓬ ꓖꓳ ꓡꓱ ꓐꓱ ꓣꓱꓽˍ ꓡꓳ꓿ ꓝꓮꓲ ꓬꓲ ꓪꓽ ꓠꓬ ꓠꓲꓹ ꓡꓱ ꓡꓱˍ ꓡꓰ ꓕꓲ ꓠꓬꓲ ꓡꓰ ꓕꓲ ꓠꓬꓲ ꓢꓲꓽ ꓫꓬ ꓦꓲ ꓗꓪ ꓜꓲꓼ ꓡꓯꓽ ꓘꓳ ꓢꓲ ꓬꓲ ꓪꓽ ꓦꓲ ꓗꓪˍ ꓟꓲ ꓑ ꓑ ꓦꓶꓹ ꓢꓲ ꓠꓬꓲ ꓠꓲꓹ ꓒꓴˍ ꓟ ꓐꓰ ꓠꓲꓹ ꓒꓵꓽ ꓠꓲꓹ ꓔꓱꓹ ꓠꓲꓹ ꓓꓰꓺˍ ꓟ ꓠꓲꓹ ꓟ ꓕꓲ ꓪꓺꓼ ꓜꓽ ꓓꓳ ꓢꓲ ꓠꓬꓲ ꓪꓴ-ꓢ ꓔꓯ ꓫꓱꓸ ꓖꓶˍ ꓡꓳ꓿ ꓪꓴ-ꓢ ꓬꓲ ꓦ ꓬꓲ ꓪꓽ ꓠꓯꓸꓼ ꓗꓪ ꓬꓯꓼ ꓡꓰ ꓕꓯ ꓝꓲ ꓓꓴ ꓐꓴ ꓦꓬꓼ ꓠꓬꓲ ꓠꓯꓸꓼ ꓗꓪ ꓬꓯꓼ ꓡ ꓟ ꓦꓬꓼ ꓠꓬꓲ ꓠꓯꓸꓼ ꓗꓪ ꓢꓲꓽ ꓫꓬ ꓟ ꓢꓲ ꓤ ꓐꓴ ꓠꓯꓸꓼ ꓗꓪ ꓐꓲ ꓡꓰˍ ꓕꓯ ꓕꓲ ꓠꓲꓹ ꓕꓲ ꓪꓽ ꓧꓳꓹ ꓡꓯꓽ ꓘꓳ ꓪꓽ ꓡꓯꓽ ꓘꓳ ꓗꓪ ꓟ ꓠꓲꓹ ꓠꓵ ꓡꓯꓽ ꓘꓳ ꓗꓪ ꓟ ꓒ ꓐꓲ ꓜꓲꓼ ꓡꓰ ꓪ꓿ ꓠꓴ ꓥꓪ ꓐꓯ ꓓꓴ ꓟꓽ ꓙꓳ꓾ ꓛꓳꓽ ꓒ ꓠꓴ ꓒ ꓐꓯ ꓓꓴ ꓟꓽ ꓙꓳ꓿ ꓮꓽ ꓙꓵ ꓡꓱꓸꓼ ꓠꓬ ꓕꓲ ꓟ ꓒꓬꓱꓼ ꓡꓳ꓿ ꓧꓳꓹ ꓡꓯꓽ ꓘꓳˍ ꓟ ꓪꓽ ꓡꓯꓽ ꓘꓳˍ ꓟ ꓒꓬꓱꓼ ꓡ ꓪ꓿ ꓖꓳ ꓡꓱ ꓥ ꓟ ꓑꓶꓸ ꓓꓴ ꓕꓲ ꓠꓲꓹ ꓕꓲ ꓪꓺꓼ ꓪꓴꓽ ꓢꓴ ꓟꓴ ꓣꓳ ꓢꓴ ꓵ ꓢꓴ ꓟꓴ ꓢꓴ ꓮꓽ ꓙꓵ ꓔꓯ ꓥ ꓟꓲ ꓕꓲ ꓡꓲ ꓐꓰ ꓠꓲꓹ ꓠꓵ ꓡꓯꓽ ꓘꓳˍ ꓟ ꓠꓲꓹ ꓟ ꓕꓱ ꓟ ꓠꓬ ꓪꓴ-ꓢ ꓬꓲ ꓢꓲꓽ ꓫꓬ ꓟ ꓦ ꓟꓬꓱꓽ ꓬꓰ ꓡ ꓟ ꓠꓬ ꓕꓱ ꓡꓱ ꓗꓹ ꓡꓳ꓿ ꓖ-ꓡ-ꓕꓲ-ꓬ ꓕꓳ ꓥꓪꓽ ꓕꓱ 22 23 ꓝꓲꓸ ꓠꓯꓸꓼ ꓗꓪ ꓢꓲꓽ ꓫꓬ ꓟ ꓦ ꓗꓪ ꓐꓰ ꓓꓱꓽ ꓓꓳ ꓡ ꓟ ꓠꓬ ꓠꓵꓻ ꓠꓲꓹ ꓠꓵꓻ ꓠꓲꓹ ꓐꓯˍ ꓟ ꓠꓬ ꓕꓲ ꓘꓳꓹ ꓡꓱ ꓕꓳ ꓕꓳ ꓶ 13 ꓕꓱ 4 ꓝꓲꓸ ꓗꓪ ꓐꓰ 7 ꓝꓲꓸ ꓗꓪ ꓛꓲ ꓐꓳ ꓔ ꓥ꓿ ꓠꓵꓻ ꓠꓲꓹ ꓕꓱ ꓕꓲ ꓘꓶꓽ ꓟ ꓬꓲ ꓟꓸ ꓟꓲ ꓒꓶꓻ ꓓꓳ ꓡ ꓠꓬ ꓠꓵꓻ ꓠꓲꓹ ꓠꓬ ꓠꓲꓹ ꓟ ꓫꓵꓻ ꓢꓲ ꓠꓲꓹ ꓟ ꓙꓲˍ ꓟ ꓥ ꓡꓳ꓿ ꓠꓵꓻ ꓠꓲꓹ ꓠꓬ ꓟꓽ ꓟꓯ ꓦꓯꓸ ꓟꓽ ꓘꓶꓽ ꓘꓹ ꓟꓬꓱ ꓓꓳꓽ ꓟꓽ ꓧꓪ ꓚꓲꓸ ꓛꓬ ꓐꓱ ꓶˍ ꓡꓰ ꓙꓲ ꓖꓴ ꓙꓳˍ ꓟ ꓟꓽ ꓧꓪ ꓡꓳꓸ ꓟꓽ ꓐꓬ ꓟ ꓟꓽ ꓬꓰ ꓢꓴ ꓔꓯ ꓟꓽ ꓒꓵꓽ ꓟꓽ ꓚ ꓟꓽ ꓬꓰ ꓕꓲ ꓟ ꓜꓳꓼ ꓡ ꓠꓹ ꓟ ꓠꓬ ꓕꓱ ꓟꓬ ꓫꓵꓽ ꓠꓵꓻ ꓠꓲꓹ ꓗꓪ ꓐꓰ ꓬꓲ ꓟ ꓢꓶꓽ ꓐꓶꓽ ꓓꓳ ꓡ ꓕꓯ ꓠꓬ ꓕꓲ ꓘꓳꓹ ꓡꓱ ꓕꓳ ꓕꓳ 13 ꓕꓱ 4 ꓝꓲꓸ ꓗꓪ ꓐꓰ 7 ꓝꓲꓸ ꓗꓪ ꓛꓲ ꓟ ꓠꓬ ꓕꓱ ꓡꓱ ꓐꓰ ꓜꓲꓼ ꓡ ꓕꓯ ꓪꓴ-ꓢ ꓬꓲ ꓦ ꓡꓰ ꓕꓱ ꓟꓬ ꓫꓵꓽ ꓟ ꓣꓳ ꓠꓯꓸꓼ ꓗꓪ ꓟꓬꓱꓽ ꓬꓲꓻ ꓡ ꓕꓯ ꓮꓽ ꓙꓵ ꓡꓱꓸꓼ ꓠꓬ ꓠꓵꓻ ꓠꓲꓹ ꓠꓯꓸꓼ ꓗꓪ ꓕꓲ ꓠꓲꓹ ꓕꓲ ꓪꓺꓼ ꓒꓬꓱꓼ ꓡ ꓟ ꓥ ꓡꓳ꓿ ꓕꓲ ꓠꓲꓹ ꓕꓲ ꓪꓺꓼ ꓒꓬꓱꓼ ꓡ ꓕꓯ ꓠꓬ ꓗꓹ ꓛꓲˍ ꓗꓹ ꓛꓲˍ ꓟ ꓠꓲꓹ ꓟ ꓙꓳˍ꓿ ꓠꓴ ꓐꓯ ꓥꓪ ꓟꓽ ꓪꓽ ꓥꓪ ꓐꓯ ꓠꓴ ꓟꓽ ꓪꓽ ꓮꓽ ꓟ ꓓꓻ ꓮꓽ ꓟ ꓟꓲ ꓖꓯ ꓟꓲ ꓕꓱ ꓡꓱ ꓐꓶꓽ ꓡ ꓕꓯ ꓠꓬ ꓗꓹ ꓛꓲ ꓠꓲꓹ ꓟꓽ ꓙꓳ ꓡ꓿ ꓕꓲ ꓠꓲꓹ ꓕꓲ ꓪꓺꓼ ꓧꓳꓹ ꓡꓯꓽ ꓘꓳ ꓠꓬꓲ ꓠꓲꓹ ꓧꓳꓹ ꓢꓲꓽ ꓧꓳꓹ ꓠꓬꓲ ꓔ ꓕꓯ ꓠꓬ ꓗꓹ ꓛꓲˍ ꓟ ꓠꓲꓹ ꓟ ꓢꓲ ꓡꓲ ꓟ ꓠꓲꓹ ꓟ ꓕꓱ ꓗꓪ ꓖ-ꓡ-ꓕꓲ-ꓬ ꓕꓳ ꓥꓪꓽ ꓕꓱ 22 23 ꓝꓲꓸ ꓗꓪ ꓐꓯ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓽ ꓗꓪ ꓟ ꓙꓲˍ ꓟ ꓦ ꓡꓱ ꓐꓳˍ ꓟ ꓠꓴꓽ ꓠꓲꓹ ꓚꓲꓸ ꓛꓬ ꓗꓳ ꓓꓱꓽ ꓔꓯ ꓙꓵꓽ ꓐ ꓡ ꓟ ꓕꓱ ꓟ ꓠꓬ ꓪꓴ-ꓢ ꓦ ꓗꓪ ꓐꓰ ꓟꓬꓱꓽ ꓬꓰ ꓓꓳ ꓡ ꓟ ꓢꓲꓽ ꓫꓬ ꓟ ꓦ ꓗꓪ ꓐꓰ ꓓꓱꓼ ꓓꓳ ꓡ ꓟ ꓬꓲ ꓢꓶꓽ ꓥ ꓪ꓿ ꓖꓳ ꓡꓱ ꓠꓬꓲ ꓠꓬꓲꓽ ꓫꓵꓽ ꓕꓲ ꓫꓵꓽ ꓢꓯꓼ ꓖꓶ ꓐꓯ ꓠꓲꓹ ꓫꓸ ꓟ ꓪꓴ-ꓢ ꓕꓳ ꓶ ꓗꓪ ꓠꓬ ꓧꓳꓹ ꓡꓯꓽ ꓘꓳˍ ꓟ ꓕꓲ ꓠꓲꓹ ꓕꓲ ꓪꓺꓼ ꓒꓬꓱꓼ ꓡ ꓟ ꓠꓬ ꓪꓴ-ꓢ ꓬꓲ ꓢꓲꓽ ꓫꓬ ꓟ ꓦ ꓡꓲ ꓟꓬꓱꓽ ꓬꓰˍ ꓟ ꓟꓬꓱꓽ ꓓꓽ ꓟ ꓕꓲ ꓟ ꓥ ꓐꓷ ꓐꓰ ꓮꓽ ꓠꓱ ꓢꓴ ꓮꓽ ꓟꓲ ꓕꓱ ꓡꓱ ꓥꓳ꓿ ꓖꓳ ꓡꓱ ꓠꓬꓲ ꓬꓲ ꓪꓽ ꓠꓬ ꓕꓲ ꓠꓲꓹ ꓕꓲ ꓪꓺꓼ ꓡꓰ ꓫꓱꓸ ꓖꓶ ꓢꓲ ꓒꓽ ꓑ ꓑ ꓙꓽ ꓟꓸ ꓟꓲ ꓠ ꓠꓹ ꓪꓽ ꓘꓴ ꓪꓽ ꓘꓴˍ ꓟ ꓗꓪ ꓕꓶꓻ ꓕꓶˍ ꓡꓰ ꓬꓰˍ ꓥ ꓐꓰ ꓣꓳ ꓔꓯ ꓮꓽ ꓠꓱ ꓗꓪ ꓟ ꓡ ꓞꓳ ꓐꓴ ꓕꓱ ꓡꓱ ꓞꓳ ꓙꓳ ꓗꓷꓳ ꓐꓰ ꓢꓷꓹ ꓪ ꓓꓻˍ ꓡꓳ꓿ ꓢ ꓟ ꓕꓲ ꓟ ꓬꓰ-ꓢꓴ ꓔꓯ ꓟꓬꓽ ꓠꓬꓲ ꓠꓲꓹ ꓠꓵ ꓡ ꓝꓲˍ ꓡꓳ ꓐꓰ ꓐꓯ ꓠꓲꓹ ꓫꓵˍ ꓡꓳ꓿ ꓢꓲꓽ ꓫꓬ ꓟ ꓦ ꓬꓰ ꓓꓳ ꓡ ꓟ ꓟꓲꓽ ꓠꓬ ꓢꓲ ꓒꓽ ꓬꓰ-ꓢꓴ ꓔꓯ ꓟꓬꓽ ꓠꓬꓲ ꓠꓲꓹ ꓠꓵ ꓠꓹ ꓟ ꓢꓯꓼ ꓖꓶ ꓢꓴ ꓬꓲꓼ ꓠꓬꓲꓸ ꓖꓶ ꓢꓴ ꓥ ꓪ꓿ ꓬꓳ-ꓦ ꓕꓳ ꓶ 15 ꓕꓱ 26 ꓝꓲꓸ ꓗꓪ ꓢꓲꓽ ꓫꓬ ꓟ ꓦ ꓠꓬ ꓥꓪ ꓐꓱ ꓶ ꓢꓷꓸ ꓙ ꓟꓳ ꓙ ꓢꓴ ꓥ ꓡꓳ ꓐꓰ ꓬꓰ-ꓢꓴ ꓡꓰ ꓐꓯˍ ꓡꓳ꓿ ꓢꓲꓽ ꓫꓬ ꓟ ꓛꓲ ꓡ ꓕꓯ ꓠꓬ ꓬꓲ ꓠꓬ ꓥꓪ ꓕꓱ ꓠ ꓔ ꓟ ꓥꓪ ꓟꓲ ꓢ ꓥꓪ ꓐꓱ ꓶ ꓥꓪ ꓔꓯ ꓟꓳꓸ ꓢꓯꓼ ꓖꓶ ꓢꓴ ꓥ ꓪ ꓙꓳ꓿ ꓬꓳ-ꓦ ꓕꓳ ꓶ 14 ꓕꓱ 26 ꓝꓲꓸ ꓗꓪ ꓠꓬ ꓬꓰ-ꓢꓴ ꓟꓸ ꓗꓷ ꓟ ꓟꓸ ꓟꓲ ꓔꓯ ꓟꓲ ꓧꓪꓸ ꓛꓲ ꓡ ꓝꓲ ꓢꓴ ꓓꓵꓽ ꓙ ꓧꓪꓸ ꓛꓲ ꓡ ꓝꓲ ꓢꓴ ꓥ꓿ ꓖꓳ ꓡꓱ ꓥ ꓟ ꓑꓶꓸ ꓓꓴ ꓪꓴ-ꓢ ꓬꓲ ꓢꓲꓽ ꓫꓬ ꓟ ꓦ ꓠꓬ ꓬꓰ-ꓢꓴ ꓔꓯ ꓟꓬꓽ ꓠꓬꓲ ꓠꓲꓹ ꓠꓵ ꓡ꓾ ꓬꓰ-ꓢꓴ ꓕꓵꓼ ꓪ ꓔꓯ ꓟꓬꓽ ꓠꓬꓲ ꓛꓳ ꓐ ꓡ ꓠꓹ ꓟ ꓢꓯꓼ ꓖꓶ ꓢꓴ ꓡꓵꓹ ꓔꓴ ꓖꓶ ꓢꓴ ꓬꓲ ꓙꓵꓻ ꓡ ꓠꓯꓹ ꓟ ꓐꓱ ꓶ ꓪꓴꓽ ꓡ ꓠꓯꓹ ꓟ ꓐꓱ ꓶ ꓟꓵꓽ ꓙꓵꓻ ꓠꓯ ꓞꓲꓽ ꓧꓳꓽ ꓖꓶˍ ꓟ ꓡꓰ ꓐꓰ ꓬꓲ ꓢꓶꓽ ꓟꓬꓹ ꓓꓱꓼ ꓡ ꓠꓹ ꓟ ꓐꓱ ꓶ ꓢꓲꓽ ꓫꓬ ꓟ ꓦ ꓡꓰ ꓣꓳ ꓔꓯ ꓡꓵꓹ ꓔꓴ ꓖꓶ ꓢꓲ ꓠꓬꓲ ꓦ ꓗꓪ ꓪꓴꓽ ꓡ ꓟꓴ ꓡ ꓝꓲ ꓢꓲ ꓬꓰ-ꓢꓴ ꓔꓯ ꓠꓲꓹ ꓠꓵ ꓡ ꓝꓲˍ ꓟ ꓠꓲꓹ ꓟ ꓕꓱ ꓟ ꓠꓬ ꓢꓲꓽ ꓫꓬ ꓟ ꓦ ꓗꓪ ꓐꓰ ꓬꓰˍ ꓟ ꓟꓬꓱꓽ ꓥ ꓡꓳ ꓐꓰ ꓕꓱ ꓗꓪ ꓟꓽ ꓓ ꓟ ꓢ ꓠꓬ ꓢꓲꓽ ꓫꓬ ꓟ ꓦ ꓬꓰˍ ꓟ ꓟꓲꓽ ꓠꓬ ꓬꓰ-ꓢꓴ ꓐꓱ ꓶ ꓢꓷꓸ ꓙ ꓟꓳ ꓙ ꓢꓴ꓾ ꓬꓰ-ꓢꓴ ꓔꓯ ꓟꓬꓽ ꓠꓬꓲ ꓠꓲꓹ ꓠꓵ ꓡ ꓝꓲ ꓢꓴ꓾ ꓬꓰ-ꓢꓴ ꓕꓵꓼ ꓪ ꓔꓯ ꓛꓳ ꓐ ꓡ ꓝꓲ ꓢꓴ ꓕꓱ ꓟ ꓠꓬ ꓪꓴ-ꓢ ꓬꓲ ꓢꓲꓽ ꓫꓬ ꓟ ꓦ ꓬꓰ-ꓢꓴ ꓐꓱ ꓶ ꓟꓲꓽ ꓬꓰˍ ꓟ ꓕꓱ ꓟ ꓥ ꓪ ꓐꓰ ꓢ ꓘꓶꓽ ꓠꓬ ꓕꓱ ꓗꓪ ꓥꓳ꓿ ꓡꓲ ꓘꓶꓽ ꓕꓲ ꓘꓶꓽ ꓠꓬ ꓢꓲꓽ ꓫꓬ ꓟ ꓦ ꓓꓯꓹ ꓠꓬ ꓝꓴꓲ ꓬꓰ ꓠꓲꓹ ꓟꓽ ꓫꓵ꓿ ꓬꓳ-ꓦ ꓕꓳ ꓶ 16 ꓕꓱ 8 ꓝꓲꓸ ꓗꓪ ꓕꓱ ꓡꓱ ꓐꓳ ꓔ ꓡꓳ꓿ ꓬꓲ ꓛꓲ ꓡ ꓕꓯ ꓬꓲ ꓡꓰ ꓝꓴꓲ ꓐꓰ ꓐꓯ ꓟꓴ ꓘꓶꓽˍ ꓟ ꓐꓰ ꓙꓵꓻ ꓫꓬꓹ ꓟ ꓔꓯ ꓖꓴ ꓟꓸ ꓖꓶ ꓢꓲ ꓟꓲ ꓠꓯ ꓔꓯ ꓟꓸ ꓧꓪꓸ ꓛꓲ ꓡ ꓝꓲˍ ꓡꓳ꓿ ꓟꓲ ꓠꓯ ꓐꓯˍ ꓟ ꓠꓬ ꓟꓲ ꓠꓯ ꓡ ꓞꓳ ꓔꓯ ꓐꓯ ꓔꓬ ꓥꓳ꓿ ꓟꓲ ꓠꓯ ꓡ ꓞꓳ ꓔꓯ ꓠꓬ ꓙꓵꓻ ꓫꓬꓹ ꓟ ꓮ ꓡꓱ ꓫꓵꓽ ꓝꓴꓲ ꓠꓬ ꓮ ꓡꓱ ꓫꓵꓽ ꓟ ꓐꓱ ꓦꓰꓽ ꓗꓳꓸ ꓡ ꓠꓹ ꓟ ꓒꓯꓽ ꓦꓰꓽ ꓗꓳꓸ ꓡ ꓠꓹ ꓟ ꓒꓯꓽ ꓟꓸ ꓖꓶ ꓢꓴ ꓐꓱ ꓟꓸ ꓖꓶ ꓢꓴ ꓥ ꓪ꓿ ꓢꓲꓽ ꓫꓬ ꓟ ꓦ ꓬꓲ ꓛꓲ ꓡ ꓕꓯ ꓕꓱ ꓡꓱ ꓐꓯˍ ꓥ꓿ ꓖꓳ ꓡꓱ ꓥ ꓟ ꓑꓶꓸ ꓓꓴ ꓪꓴ-ꓢ ꓬꓲ ꓦ ꓡꓰ ꓣꓳ ꓔꓯ ꓕꓱ ꓕꓲ ꓫꓵꓽ ꓟ ꓠꓬ ꓕꓱ ꓟ ꓠꓬ ꓫꓸ ꓕꓱ ꓕꓯ ꓣꓳ ꓫꓸ ꓕꓱˍ ꓟ ꓠꓯꓸꓼ ꓗꓪ ꓞꓳ ꓙꓳˍ ꓟ ꓠꓯꓸꓼ ꓗꓪ ꓙꓻ ꓡꓯꓽ ꓘꓳˍ ꓟ ꓠꓯꓸꓼ ꓗꓪ ꓕꓱ ꓕꓲ ꓘꓶꓽ ꓟ ꓕꓱ ꓗꓷ ꓟ ꓠꓬ ꓮꓽ ꓢꓳꓸ ꓑꓸ ꓠꓴ ꓕꓱ ꓡꓱ ꓕꓱ ꓗꓷ ꓓꓴ ꓟ ꓠꓬ ꓪꓴ-ꓢ ꓤ ꓠꓱ ꓦꓰꓼ ꓚꓱꓹ ꓗꓪ ꓟꓽ ꓦꓰꓼ ꓣꓳ꓿ ꓕꓱ ꓟ ꓠꓬ ꓢꓲ ꓒꓽ ꓠꓲꓹ ꓟ ꓫꓸ ꓡꓰꓳ꓿ ꓪꓴ-ꓢ ꓕꓳ ꓶ ꓗꓪ ꓠꓬ ꓪꓴꓸ ꓡꓰ ꓠꓬ ꓟꓽ ꓐꓯˍ꓿ ꓣꓳ ꓠꓽ ꓟꓽ ꓢꓷꓸ ꓢꓷꓸ ꓕꓱ ꓗꓷꓳ꓿ ꓖꓳ ꓡꓱ ꓥ ꓟꓲ ꓣꓳ ꓠꓲꓹ ꓟ ꓠꓯꓸꓼ ꓗꓪ ꓢꓲꓽ ꓫꓬ ꓟ ꓡꓰ ꓣꓳ ꓔꓯ ꓠꓴ ꓮꓽ ꓢꓳ ꓐꓹ ꓕꓱ ꓡꓱ ꓟ ꓟꓽ ꓜꓳꓽ ꓡꓰꓳ ꓐꓰ ꓣꓳ ꓔꓯ ꓕꓱ ꓡꓱ ꓟꓲ ꓟꓸ ꓖꓶ ꓡ ꓢꓴ ꓡꓱꓹ ꓧꓪꓸ ꓛꓲꓽ ꓡ ꓝꓲ ꓢꓴ ꓪꓴ-ꓢ ꓬꓲ ꓦ ꓥ꓿ ꓕꓱ ꓕꓲ ꓫꓵꓽ ꓟ ꓠꓬ ꓪꓴ-ꓢ ꓠꓲꓹ ꓒꓴˍ ꓥ꓿ ꓕꓱ ꓟ ꓠꓬ ꓪꓴ-ꓢ ꓕꓳ ꓶ ꓗꓪ ꓪꓴ-ꓢ ꓟꓽ ꓠꓲꓹ ꓒꓴ ꓐꓯˍ ꓟ ꓙꓵꓻ ꓫꓬꓹ ꓟ ꓐꓰ ꓝꓴꓲ ꓔꓯ ꓐꓱ ꓐ ꓡ ꓝꓲˍ ꓟ ꓠꓬ ꓢꓲꓽ ꓫꓬ ꓟ ꓦ ꓗꓪ ꓐꓰ ꓬꓰˍ ꓟ ꓥ ꓪ꓿ ꓕꓲ ꓣꓳ ꓦ ꓕꓳ ꓶ 3 ꓕꓱ 6 ꓝꓲꓸ 9 ꓝꓲꓸ ꓗꓪ ꓬꓲ ꓠꓯꓸꓼ ꓗꓪ ꓔꓬ ꓢꓴ ꓮꓽ ꓟ ꓥ ꓟꓲ ꓝꓴꓲ ꓟꓽ ꓬꓰ ꓔꓬ꓿ ꓝꓴꓲ ꓬꓰ ꓔꓬ ꓢꓴ ꓮꓽ ꓟ ꓥ ꓟꓲ ꓬꓲ ꓔꓯ ꓟꓽ ꓟꓳꓻ ꓠꓬꓲ ꓢꓷꓸˍ ꓟꓲ ꓟꓽ ꓢꓷꓸ ꓠꓬꓲ꓿ 9 ꓝꓲꓸ ꓗꓪ ꓪꓴ-ꓢ ꓡꓰ ꓦꓵꓻ ꓔ ꓢꓴ ꓮꓽ ꓟ ꓟꓲ ꓝꓴꓲ ꓡꓯꓼ ꓫꓵ ꓟꓽ ꓬꓰ ꓔꓬ꓿ ꓮ ꓡꓲꓳ ꓐꓯ ꓠꓬ ꓬꓲ ꓠꓯꓸꓼ ꓗꓪ ꓪꓴ-ꓢ ꓬꓲ ꓫꓱꓹ ꓓꓯꓹ ꓠꓬꓲ ꓪꓴ-ꓢ ꓬꓲ ꓦ ꓓꓯꓹ ꓠꓬꓲ ꓬꓲ ꓠꓽ ꓪꓴ-ꓢ ꓤ ꓠꓱ ꓥ ꓠꓬꓲ ꓝꓴꓲ ꓬꓰ ꓟꓽ ꓐ ꓡ ꓥ ꓡꓳ꓿ ꓢꓲꓽ ꓫꓬ ꓟ ꓚꓵ ꓚꓵ ꓣꓳ ꓠꓯꓸꓼ ꓗꓪ ꓓꓯꓹ ꓟ ꓗꓸ ꓚꓵ ꓠꓬ ꓝꓴꓲ ꓡꓯꓼ ꓫꓵ ꓟꓽ ꓬꓰ ꓔꓬ ꓙꓳ꓿ ꓝꓴꓲ ꓔꓯ ꓠꓬ ꓕꓲ ꓧꓶꓽ ꓡꓰ ꓟꓽ ꓫꓱ ꓡ ꓠꓽ ꓠꓲ ꓟꓽ ꓐꓯˍ꓿ ꓖꓳ ꓡꓱ ꓥ ꓟꓲ ꓣꓳ ꓙ ꓟꓳ ꓟꓽ ꓡꓳꓼ ꓢꓲ ꓟꓽ ꓧꓪꓸ ꓛꓲˍ ꓕꓯ ꓦ ꓗꓪ ꓬꓲꓼ ꓟꓶˍ ꓕꓯ ꓠꓬ ꓡꓱꓸ ꓠꓽ ꓡꓱꓸ ꓬꓲꓼ ꓗꓴꓸ ꓥ꓿ ꓖꓳ ꓡꓱ ꓥ ꓟꓲ ꓝꓴꓲ ꓡꓯꓼ ꓫꓵ ꓟꓽ ꓬꓰ ꓔꓬ꓿ ꓪꓴ-ꓢ ꓬꓲ ꓦ ꓣꓳ ꓠꓯꓸꓼ ꓗꓪ ꓓꓯꓹ ꓠꓬ ꓪꓴ-ꓢ ꓬꓲ ꓢꓲꓽ ꓫꓬ ꓟ ꓦ ꓣꓳ ꓠꓯꓸꓼ ꓗꓪ ꓓꓯꓹ ꓠꓬ ꓟꓽ ꓫꓬ ꓟ ꓕꓱ ꓗꓪ ꓕꓲ ꓡ ꓟꓽ ꓠ꓿ ꓖꓳ ꓡꓱ ꓥ ꓟ ꓑꓶꓸ ꓓꓴ ꓠꓬꓲꓸ ꓟꓲ ꓢꓲꓽ ꓫꓬ ꓟ ꓓꓯꓹ ꓟ ꓠꓬ ꓝꓴꓲ ꓠꓯꓸꓼ ꓗꓪ ꓡꓯꓼ ꓫꓵ ꓚꓱꓹ ꓬꓲꓼ ꓙꓰ ꓚꓱꓹ ꓬꓲꓼ ꓙꓰ ꓖꓳ ꓗꓪ ꓟꓽ ꓙꓰˍ ꓟ ꓠꓬ ꓪꓴ-ꓢ ꓬꓲ ꓦ ꓓꓯꓹ ꓟ ꓑꓶꓸ ꓓꓴ ꓝꓴꓲ ꓡꓯꓼ ꓫꓵ ꓬꓰ ꓟꓽ ꓐ ꓡ ꓟ ꓕꓱ ꓟ ꓪꓴꓸ ꓠꓬꓲ ꓥ ꓡꓳ ꓐꓰ ꓢꓷ ꓪ ꓓꓻˍ ꓡꓳ꓿ ꓕꓱ ꓟ ꓡꓰ ꓟ ꓞꓲ ꓥꓪꓽ ꓟ ꓕꓲ ꓟ ꓠꓬ ꓬꓲ ꓖ ꓙꓳ ꓙꓳˍ ꓡꓰ ꓗꓹ ꓡꓳ ꓐꓰ ꓐꓯ ꓠꓲꓹ ꓫꓵˍ ꓡꓳ꓿ ꓮꓸ ꓫꓵ ꓗꓪ ꓥ ꓟꓲ ꓬꓲ ꓡꓲꓽ ꓙꓳ ꓙꓳˍ ꓡꓰ ꓬꓲ ꓖ ꓙꓳ ꓙꓳˍ ꓡꓰ ꓗꓹ ꓥ ꓐꓰ 1 ꓘꓳ-ꓡꓱ-ꓕꓴ ꓕꓳ ꓶ 14 ꓕꓱ 33 ꓝꓲꓸ ꓗꓪ ꓮ ꓡꓲꓳ ꓐꓯ ꓠꓬ ꓪꓴ-ꓢ ꓠꓽ ꓢꓴ ꓡ ꓝꓲ ꓢꓴ ꓟꓽ ꓥ꓿ ꓢꓲ ꓡꓲ ꓟ ꓪꓴ-ꓢ ꓥ ꓡꓳ꓿ ꓪꓴ-ꓢ ꓬꓲ ꓘꓴ ꓜꓲ ꓞꓳ ꓮꓽ ꓙꓵ ꓟ ꓗꓪ ꓬꓰˍ ꓟ ꓡꓰ ꓐꓰ ꓬꓰ꓿ ꓪꓴ-ꓢ ꓠꓬ ꓢꓴ ꓡ ꓝꓲ ꓢꓴ ꓟꓽ ꓥ꓿ ꓢꓲ ꓡꓲ ꓟ ꓐꓯ ꓕꓯ ꓠꓬ ꓬꓲ ꓚꓱꓹ ꓙꓳ ꓙꓳˍ ꓬꓲ ꓖ ꓙꓳ ꓙꓳˍ ꓬꓲ ꓡꓲ ꓒꓲꓼ ꓙꓳ ꓙꓳˍ ꓬꓰˍ ꓟ ꓔꓯ ꓐꓯ ꓔꓬ ꓫꓵꓽ ꓥ ꓪ꓿ ꓕꓱ ꓡꓱ ꓬꓰ ꓠ ꓗꓹ ꓥ ꓙꓳ꓿ ꓮꓽ ꓠꓱ ꓟꓽ ꓠꓱ ꓕꓯ ꓘꓳ-ꓡꓱ-ꓕꓴ ꓗꓪ ꓠꓬ ꓥꓳꓽ ꓫꓵꓽ ꓫꓸ ꓕꓱ ꓢꓴ ꓮꓽ ꓟꓬꓹ ꓙꓳˍ ꓟ ꓔꓯ ꓢꓷꓸ ꓪ ꓓꓻ꓿ ꓢꓲꓽ ꓫꓬ ꓟ ꓗꓪ ꓐꓰ ꓥꓳꓽ ꓫꓵꓽ ꓫꓸ ꓕꓱ ꓢꓴ ꓬꓲ ꓫꓵꓹ ꓙꓵꓽ ꓢꓷꓸ ꓡꓰ ꓓꓴ ꓓꓵꓽ ꓙꓽ ꓟꓶ ꓓꓴ ꓮꓽ ꓟꓬ ꓮꓽ ꓟꓬꓹ ꓫꓵꓽ ꓙꓳˍ ꓟ ꓔꓯ ꓢꓷꓸ ꓪ ꓓꓻ꓿ 1 ꓘꓳ-ꓡꓱ-ꓕꓴ ꯊꓳ ꓶ 14 ꓕꓱ 40 ꓝꓲ ꓠꓯꓸꓼ ꓗꓪ ꓡꓳꓸ ꓠꓬ ꓕꓯ ꓖꓳ ꓡꓱ ꓥ ꓟꓲ ꓮꓽ ꓙꓵ ꓡꓱꓸꓼ ꓬꓲ ꓖ ꓙꓳ ꓙꓳˍ ꓡꓰ ꓕꓲ ꓫꓵꓽ ꓗꓸ ꓠꓯꓸ ꓕꓲ ꓫꓵꓽ ꓬꓰ ꓠꓯꓹ ꓡꓳ ꓐꓯ ꓕꓯ ꓕꓱ ꓟ ꓠꓬ ꓪꓴ-ꓢ ꓤ ꓠꓱ ꓐꓴ ꓠꓯꓸꓼ ꓗꓪ ꓪꓴ-ꓢ ꓬꓲ ꓦ ꓚꓵ ꓚꓵ ꓣꓳ ꓠꓯꓸꓼ ꓗꓪ ꓓꓯꓹ ꓠꓬ ꓢꓲ ꓡꓲ ꓟ ꓪꓴ-ꓢ ꓥ꓿ ꓪꓴ-ꓢ ꓠꓬ ꓢꓴ ꓡ ꓝꓲˍ ꓟ ꓟꓽ ꓥ꓾ ꓢꓲ ꓡꓲ ꓟ ꓪꓴ-ꓢ꓿ ꓖꓳ ꓡꓱ ꓥ ꓟ ꓑꓶꓸ ꓓꓴ ꓕꓲ ꓫꓵꓽ ꓬꓰ ꓓꓴ ꓕꓲ ꓫꓵꓽ ꓬꓲ ꓖ ꓙꓳ ꓙꓳˍ꓾ ꓬꓲ ꓡꓲꓽ ꓒꓲꓼ ꓙꓳ ꓙꓳˍ꓾ ꓬꓲ ꓙꓵꓽ ꓗ ꓙꓳ ꓙꓳˍ ꓕꓱ ꓡꓱ ꓐꓰ ꓬꓰ ꓕꓯ ꓠꓬ ꓡꓳꓸ ꓟꓳꓻ ꓢꓴ ꓥ ꓟꓲ ꓮ ꓕꓱ ꓟ ꓬꓲ ꓖ ꓙꓳˍ ꓡꓳ ꓐꓰ ꓡꓳꓸ ꓟꓳꓻ ꓢꓷꓸ ꓡꓰ ꓓꓻˍ ꓡꓳ꓿ ꓕꓲ ꓗꓪ ꓡꓳꓸ ꓠꓬ ꓕꓯ ꓪꓴꓸ ꓡꓰ ꓬꓲ ꓖ ꓙꓳ ꓙꓳˍ ꓟ ꓗꓹ ꓢꓲ ꓠꓲ ꓢꓲꓽ ꓡꓵꓼ ꓟꓶ ꓢꓲꓽ ꓡꓵꓼ ꓗꓹ ꓥꓳ ꓐꓯ ꓥꓳ ꓐꓯ ꓠꓽ ꓠꓲ ꓪꓴ-ꓢ ꓟꓲ ꓓꓳꓽ ꓡꓰ ꓟꓽ ꓙꓳ ꓡ꓿ ꓕꓲ ꓗꓪ 1 ꓘꓳ-ꓡꓱ-ꓕꓴ ꓕꓳ ꓶ 14 ꓕꓱ 22 ꓝꓲ꓾ ꓖꓳ ꓡꓱ ꓠꓬꓲ ꓥꓳꓽ ꓫꓵꓽ ꓥꓳꓽ ꓙꓲꓽ ꓠꓬ ꓦ ꓡꓱ ꓢꓴ ꓐꓱ ꓶ ꓢꓷꓸ ꓡꓰ ꓓꓴ ꓟꓽ ꓥ꓿ ꓟꓽ ꓦ ꓡꓱ ꓢꓴ ꓐꓱ ꓶ ꓥ ꓡꓳ꓿ ꓥꓳꓽ ꓫꓵꓽ ꓥꓳꓽ ꓙꓲꓽ ꓫꓸ ꓕꓱˍ ꓟ ꓔꓯ ꓐꓯ ꓔꓬ ꓥ꓿ ꓟꓷꓽ ꓠꓷꓹ ꓝꓸ ꓟ ꓠꓽ ꓟꓽ ꓦ ꓡꓱ ꓢꓴ ꓐꓱ ꓶ ꓟꓽ ꓥ꓾ ꓦ ꓡꓱ ꓢꓴ ꓐꓱ ꓶ ꓥ ꓡꓳ꓿ ꓖꓳ ꓡꓱ ꓠꓬꓲ ꓘꓴ ꓜꓲ ꓞꓳ ꓮꓽ ꓙꓵ ꓜꓲꓼ ꓡꓯꓽ ꓘꓳˍ ꓟ ꓗꓪ ꓮꓽ ꓙꓵ ꓢꓴ ꓥꓳꓽ ꓫꓵꓽ ꓥꓳꓽ ꓙꓲꓽ ꓫꓸ ꓕꓱˍ ꓠꓬ ꓟꓽ ꓙꓽ ꓜꓲꓼ ꓢꓴ ꓥ ꓠꓬ ꓟꓽ ꓦ ꓡꓱ ꓢꓴ ꓓꓵꓽ ꓡ ꓕꓯ ꓬꓲ ꓪꓽ ꓡꓰ ꓠꓴ ꓪꓽ ꓠꓬ ꓪꓴꓸˍ ꓡꓳ ꓐꓯ ꓡ ꓥꓳ ꓟꓽ ꓥ ꓡ꓿ ꓖꓳ ꓡꓱ ꓥ ꓟꓲ ꓕꓲ ꓣꓳ ꓡꓰ ꓟꓷꓽ ꓠꓷꓹ ꓝꓸ ꓔꓬ ꓟ ꓔꓯ ꓟꓽ ꓦ ꓡꓱ ꓢꓴ ꓥ ꓠꓬ ꓟꓽ ꓙꓽ ꓜꓲꓼ ꓢꓴ ꓕꓲ ꓣꓳ ꓓꓵꓽ ꓡ ꓠꓬ ꓬꓲ ꓑ ꓙꓽ ꓟꓶˍ ꓟ ꓟꓸ ꓟꓲꓽ ꓡꓰ ꓬꓲ ꓝꓴꓲ ꓖꓳ ꓟꓶꓸ ꓖꓶ ꓓꓳ ꓡ ꓢꓲ ꓧꓪꓸ ꓛꓲꓽ ꓡ ꓝꓲˍ ꓠꓬꓲ ꓬꓲ ꓠꓲꓹ ꓟ ꓗꓪ ꓚꓵ ꓔ ꓟ ꓟꓲ ꓐꓯ ꓓꓳ ꓡ ꓟ ꓑꓶꓸ ꓓꓴ ꓬꓲ ꓠꓬ ꓟꓳꓼ ꓡꓰ ꓢꓲ ꓪꓴ-ꓢ ꓔꓯ ꓪꓴꓹ ꓓꓵ ꓕꓱꓼ ꓢꓲ ꓠꓬꓲ ꓪꓴ-ꓢ ꓠꓬ ꓚꓵ ꓚꓵ ꓠꓴ ꓪꓽ ꓗꓳꓸ ꓡꓳ ꓗꓪ ꓔꓬ ꓐꓷ ꓐꓯ ꓡ ꓥꓳ꓿ ꓘꓳ-ꓡꓲ-ꓕꓴ ꓢꓴ ꓠꓯꓸꓼ ꓗꓪ ꓥꓳꓽ ꓫꓵꓽ ꓥꓳꓽ ꓙꓲꓽ ꓫꓸ ꓕꓱˍ ꓟ ꓮꓽ ꓘꓶꓸ ꓟꓬꓽ ꓟ ꓑꓶꓸ ꓓꓴ ꓒꓳ-ꓡꓳ ꓡꓰ ꓐꓯ ꓖꓶˍ ꓟ ꓠꓬ ꓠꓴ ꓪꓽ ꓠꓬ ꓬꓲ ꓖ ꓙꓳ ꓙꓳ ꓬꓰ꓿ ꓬꓲ ꓖ ꓙꓳ ꓙꓳ ꓟꓽ ꓬꓰ ꓥꓳ ꓐꓯ ꓠꓴ ꓪꓽ ꓔꓯ ꓞꓳ ꓪꓴꓸ ꓢꓪꓸ ꓡ ꓥ꓿ ꓕꓲ ꓜꓴꓻ ꓟ ꓞꓳ ꓟꓯꓹ ꓞꓳ ꓪꓴꓸ ꓕꓲ ꓜꓴꓻ ꓕꓲ ꓗꓪ ꓠꓬꓹ ꓐꓷ ꓐꓰ ꓪꓴ-ꓢ ꓟꓲ ꓓꓳꓽ ꓮꓽ ꓙꓵ ꓞꓰꓻ ꓡ ꓥ꓿ ꓪꓴꓸ ꓡꓰ ꓕꓽ ꓬꓰ ꓙꓽ ꓜꓲꓼ ꓗꓴˍ ꓟ ꓮꓽ ꓙꓵ ꓢꓴ ꓐꓱ ꓶ ꓟꓷꓽ ꓠꓷꓹ ꓝꓸ ꓐꓯˍ ꓟ ꓠꓬ ꓮꓽ ꓠꓱ ꓕꓯ ꓠꓬ ꓟꓷꓽ ꓠꓷꓹ ꓝꓸ ꓠꓬꓲꓸ ꓟꓲ ꓠꓬ ꓟꓸ ꓟꓲ ꓚ ꓙꓲ-ꓢꓴ ꓶꓼ ꓓꓳ ꓫꓱꓹ ꓓꓳ ꓙꓽ ꓜꓲꓼ ꓜꓲꓼ ꓚ ꓟꓸ ꓖꓶˍ ꓕꓯ ꓬꓲ ꓠꓲꓹ ꓟ ꓗꓪ ꓗꓸ ꓬꓯꓼ ꓡꓰ ꓢꓲ ꓮ ꓠꓯ ꓪꓴ-ꓢ ꓐꓯ ꓘꓶꓽ ꓥ ꓐꓷ꓾ ꓪꓴ-ꓢ ꓠꓬ ꓠꓴ ꓪꓽ ꓗꓳꓸ ꓡꓳ ꓗꓪ ꓔꓲꓸ ꓔꓬ ꓐꓷ꓾ ꓠꓴ ꓪꓽ ꓠꓬ ꓢꓲ ꓡꓲ ꓬꓲ ꓖ ꓙꓳ ꓙꓳ ꓔ ꓐꓷ ꓐꓰ ꓢꓳꓹ ꓠꓲ ꓕꓱ ꓡꓱ ꓐꓯ ꓡ ꓥꓳ꓿ ꓖꓳ ꓡꓱ ꓠꓬꓲ ꓪꓴ-ꓢ ꓟꓲ ꓓꓳꓽ ꓓꓳ ꓡ ꓚꓱꓹ ꓟ ꓣꓳ ꓬꓰ ꓠ ꓗꓹ꓾ ꓙꓴꓽ ꓠꓬꓲ ꓢꓴ ꓠꓬꓲ ꓪꓴꓸ ꓠꓬꓲ ꓢꓴ ꓠꓬꓲ ꓕꓱ ꓟ ꓠꓬ ꓣꓳ ꓬꓰ ꓓꓴ ꓟꓽ ꓥ ꓐꓰ ꓕꓱ ꓡꓱ ꓢꓲꓽ ꓫꓬ ꓟ ꓬꓲ ꓟꓲꓽ ꓬꓰ ꓓꓳ ꓡ ꓟ ꓠꓬ ꓬꓲ ꓖ ꓙꓳ ꓙꓳ ꓕꓲ ꓫꓵꓽ ꓗꓸ ꓠꓯꓸ ꓕꓲ ꓫꓵꓽ ꓕꓱ ꓡꓱ ꓬꓰˍ ꓟ ꓑꓶꓸ ꓓꓴ ꓕꓲ ꓣꓳ ꓛꓳꓽ ꓕꓲ ꓣꓳ ꓒꓵꓽ ꓡꓯꓽ ꓘꓳˍ ꓕꓯ ꓠꓴ ꓐꓯˍ ꓟ ꓔꓯ ꓠꓬ ꓣꓳꓽ ꓙꓵꓽ ꓢꓴ ꓠ ꓠꓹ ꓕꓲ ꓣꓳ ꓮ ꓡꓲ ꓟꓲꓽ ꓐꓬꓱꓽ ꓘꓶꓽ ꓙꓳˍ ꓠꓬ ꓖꓳ ꓟ ꓔꓯ ꓖꓳ ꓡꓱ ꓠ ꓠꓹ ꓢꓲ ꓬꓲ ꓚꓱꓹ ꓙꓳ ꓙꓳ ꓕꓱ ꓡꓱ ꓬꓰˍ ꓟ ꓠꓬ ꓪꓴ-ꓢ ꓬꓲ ꓦ ꓗꓪ ꓐꓰ ꓬꓰˍ ꓟ ꓥ ꓡꓳ ꓐꓰ ꓕꓱ ꓡꓱ ꓢꓯꓼ ꓖꓶ ꓠꓲꓹ ꓫꓵ ꓥ꓿ ꓕꓱ ꓟ ꓠꓬ ꓢꓲꓽ ꓫꓬ ꓔꓳ ꓗꓪˍ ꓟꓲ ꓖꓳ ꓡꓱ ꓙꓳˍ ꓥꓳ꓿ ꓕꓱ ꓡꓱ ꓗꓹ ꓟ ꓑꓶꓸ ꓓꓴ ꓒꓳ-ꓡꓳ ꓡꓰ ꓐꓯ ꓖꓶˍ ꓕꓯ ꓠꓬ 1 ꓘꓳ-ꓡꓱ-ꓕꓴ ꓕꓳ 14 ꓕꓱ 19 ꓝꓲꓸ ꓗꓪ ꓖꓳ ꓡꓱ ꓥ ꓟꓲ ꓥꓪ ꓠꓬ ꓙꓽ ꓜꓲꓼˍ ꓟ ꓗꓪ ꓘꓴ ꓜꓲ ꓞꓳ ꓔꓯ ꓟꓸ ꓖꓶ ꓪ ꓠꓹ ꓟ ꓥꓳꓽ ꓫꓵꓽ ꓕꓲ ꓟꓶꓽ ꓘꓶꓽ ꓫꓸ ꓕꓱˍ ꓟ ꓢꓲ ꓟꓽ ꓞꓲ ꓮꓽ ꓙꓵ ꓢꓴ ꓠ ꓠꓹ ꓗꓴˍ ꓟ ꓥꓳꓽ ꓥꓪꓽ ꓘꓶꓽ ꓫꓸ ꓕꓱˍ ꓟ ꓔꓯ ꓪ ꓜꓲ ꓠꓲꓹ ꓫꓸ ꓡꓳ꓿ ꓕꓲ ꓟꓶꓽ ꓘꓶꓽ ꓛꓲ ꓫꓸ ꓕꓱˍ ꓥ ꓟꓲ ꓙꓲ ꓖꓴ ꓟꓽ ꓙꓳˍ ꓕꓯ ꓠꓬ ꓮꓸ ꓫꓵ ꓙꓲ ꓖꓴ ꓟꓽ ꓙꓳ ꓙꓳ꓿ ꓠ ꓠꓹ ꓗꓴˍ ꓟ ꓠꓬ ꓥꓪꓽ ꓘꓶꓽ ꓤ ꓫꓸ ꓕꓱˍ ꓥ ꓟꓲ ꓕꓲ ꓟꓶꓽ ꓘꓶꓽ ꓟ ꓕꓯꓽ ꓢꓲ ꓮꓽ ꓘꓶꓹ ꓒꓵꓽˍ ꓥ ꓐꓰ ꓕꓱ ꓡꓱ ꓢꓯꓼ ꓖꓶ ꓡ꓿ ꓖꓳ ꓡꓱ ꓗꓹ ꓟ ꓑꓶꓸ ꓓꓴ ꓕꓱ ꓟ ꓠꓬ ꓪꓴ-ꓢ ꓕꓳ ꓶ ꓗꓪ ꓮꓽ ꓠꓱ ꓗꓪ ꓟ ꓘꓳ-ꓡꓱ-ꓕꓴ ꓡ ꓞꓳ ꓠꓯꓸꓼ ꓗꓪ ꓒꓬꓱꓼ ꓔꓬ ꓟ ꓫꓵꓽ ꓪꓴ ꓥ ꓢꓲ ꓕꓱ ꓡꓱ ꓒꓬꓱꓼ ꓡ ꓕꓯ ꓕꓱ ꓡꓱ ꓥ ꓪ ꓐꓰ ꓐꓯˍ ꓟ ꓟꓸ ꓟꓲ ꓗꓪ ꓐꓰ ꓥ ꓡꓳ꓿ ꓟꓲꓽ ꓕꓯꓽ ꓢꓲ ꓗꓪ ꓕꓲ ꓫꓵꓽ ꓕꓲ ꓫꓵꓽ ꓓꓳ ꓡ ꓬꓲ ꓫꓵꓹ ꓙꓰ ꓦ ꓐꓲ ꓢꓲ ꓠꓬꓲ ꓮ ꓡꓲ ꓠꓽ ꓮ ꓡꓲ ꓓꓳ ꓡ ꓕꓯ ꓪꓴ-ꓢ ꓕꓳ ꓶ ꓗꓪ ꓠꓬ ꓮ ꓡꓲ ꓢꓲ ꓪꓴ-ꓢ ꓠꓲꓹ ꓒ ꓡ꓾ ꓪꓴ-ꓢ ꓦ ꓚꓵ ꓚꓵ ꓠꓬ ꓮ ꓡꓲ ꓗꓹ ꓡ ꓐꓯˍ ꓟ ꓔꓯ ꓟꓳꓸ ꓙꓽ ꓜꓲꓼ ꓢꓲ ꓣꓳ ꓒꓯꓼ ꓦꓰꓼ ꓗꓴꓸ ꓠꓽ ꓠꓹ ꓟ ꓐꓱ ꓕꓱ ꓟ ꓠꓬ ꓣꓳ ꓕꓱ ꓡꓱ ꓙꓽ ꓜꓲꓼ ꓔ ꓠ ꓗꓹ ꓐꓷ꓿ ꓠꓬꓲꓸ ꓟꓲ ꓟꓶ ꓘꓶꓽ ꓗꓪ ꓪꓴ-ꓢ ꓬꓲ ꓦ ꓣꓳ ꓠꓯꓸꓼ ꓗꓪ ꓔꓬ ꓡ ꓢꓲ ꓠꓬꓲ ꓪꓴ-ꓢ ꓬꓲ ꓦ ꓬꓲ ꓟꓬꓱꓽ ꓬꓲ ꓬꓰ ꓡ ꓕꓯ ꓠꓬ ꓮꓽ ꓙꓵ ꓢꓴ ꓐꓱ ꓙꓲ ꓖꓴ ꓙꓳˍ ꓟ ꓟꓲꓽ ꓬꓰ ꓐ ꓡ ꓡꓳ꓿ ꓪꓴ-ꓢ ꓔꓯ ꓟꓬꓽ ꓠꓬꓲ ꓕꓲ ꓡꓰ ꓠꓹ ꓟ ꓐꓱ ꓒꓳꓹ ꓬꓲꓼ ꓡ ꓢꓴ ꓢ ꓔꓴ ꓙꓳ ꓗꓪ ꓛꓲ ꓟꓲꓽ ꓬꓰ ꓐ ꓡ ꓡꓳ꓿ ꓠꓲꓹ ꓟ ꓠꓯꓸꓼ ꓗꓪ ꓐꓰ ꓬꓲ ꓢꓶꓽ ꓓꓱꓼ ꓓꓳ ꓡ ꓗꓪ ꓛꓲ ꓟꓲꓽ ꓬꓰ ꓐ ꓡ ꓟ ꓠꓬ ꓪꓴ-ꓢ ꓬꓲ ꓦ ꓡꓰ ꓬꓰˍ ꓥꓳ꓿ ꓮꓽ ꓙꓵ ꓢꓴ ꓕꓲ ꓠꓲꓹ ꓕꓲ ꓪꓽ ꓧꓳꓹ ꓡꓯꓽ ꓧꓳ ꓝꓲˍ ꓟ ꓠꓬ ꓪꓴ-ꓢ ꓦ ꓡꓰ ꓬꓰˍ ꓡꓳ꓿ ꓥ ꓠꓬ ꓬꓰ-ꓢꓴ ꓔꓯ ꓟꓬꓽ ꓠꓬꓲ ꓠꓲꓹ ꓠꓵ ꓡ ꓠꓹ ꓟ꓾ ꓬꓰ-ꓢꓴ ꓕꓵꓼ ꓪ ꓔꓯ ꓟꓬꓽ ꓠꓬꓲ ꓛꓳ ꓐ ꓡ ꓠꓹ ꓟ ꓕꓱ ꓟ ꓬꓰ-ꓢꓴˍ ꓐꓰ ꓕꓲ ꓡꓰ ꓠꓹ ꓟ ꓟꓬꓱꓽ ꓟ ꓠꓬ ꓢꓲꓽ ꓫꓬ ꓟ ꓦ ꓡꓰ ꓬꓰˍ ꓡꓳ꓿ ꓝꓴꓲ ꓬꓰ ꓟꓽ ꓐ ꓡ ꓟ꓾ ꓝꓴꓲ ꓔꓯ ꓬꓰ ꓠꓲꓹ ꓟꓽ ꓫꓵˍ ꓟ ꓠꓬ ꓪꓴ-ꓢ ꓬꓲ ꓦ ꓣꓳ ꓠꓯꓸꓼ ꓗꓪ ꓔꓬ ꓟ ꓑꓶꓸ ꓓꓴ ꓝꓴꓲ ꓬꓰ ꓟꓽ ꓐ ꓡ ꓟ ꓥ ꓡꓳ꓿ ꓕꓲ ꓫꓵꓽ ꓗꓸ ꓠꓯꓸ ꓕꓲ ꓫꓵꓽ ꓬꓲ ꓚꓱꓹ ꓬꓲ ꓖ ꓙꓳ ꓙꓳˍ ꓬꓲ ꓡꓲꓽ ꓙꓳ ꓙꓳˍ ꓢꓳ ꓠꓲ ꓡꓳꓸ ꓠꓬꓲ ꓡ ꓥ ꓟꓲ ꓥꓳ ꓐꓰ ꓐꓯ ꓡ ꓗꓪ ꓛꓲ ꓕꓱ ꓡꓱ ꓫꓵꓽ ꓪꓴ-ꓢ ꓠꓬ ꓢꓲ ꓡꓲ ꓟ ꓪꓴ-ꓢ ꓥ꓿ ꓕꓲ ꓣꓳ ꓛꓳꓽ ꓕꓲ ꓣꓳ ꓢꓲ ꓡꓲ ꓒꓬꓱꓼ ꓡ ꓟ ꓠꓬ ꓕꓲ ꓣꓳ ꓛꓳꓽ ꓕꓲ ꓣꓳ ꓒꓵꓽ ꓡꓯꓽ ꓘꓳˍ ꓟ ꓗꓪ ꓐꓰ ꓒꓬꓱꓼ ꓡ꓿ ꓟꓽ ꓒꓵꓽ ꓡꓯꓽ ꓘꓳˍ ꓕꓯ ꓠꓬ ꓢꓲ ꓡꓲ ꓒꓬꓱꓼ ꓡ ꓟꓽ ꓓ꓿ ꓕꓲ ꓗꓪ ꓙꓳ ꓟꓸ ꓟꓲ ꓚ ꓔꓬ ꓥ ꓟꓲ ꓙꓳˍ ꓬꓲ ꓗꓴ ꓗꓪ ꓬꓲ ꓟꓸ ꓒ ꓕꓲ ꓟ ꓕꓲ ꓡꓰ ꓐꓯˍ ꓡꓯ꓿ ꓕꓲ ꓕꓲ ꓣꓳ ꓮꓽ ꓟꓲ ꓫꓵ ꓟꓲ ꓕꓲ ꓣꓳ ꓟ ꓕꓲ ꓐꓯˍ ꓥ꓾ ꓠꓬꓲꓸ ꓟꓲ ꓕꓲ ꓐꓯˍ ꓥ꓿ ꓬꓲ ꓐꓯˍ ꓟꓽ ꓜꓳ꓿ ꓖꓪ ꓵ ꓠꓬꓲ ꓵ ꓠꓬꓲ ꓐꓰ ꓠꓲ ꓕꓲ ꓗ ꓡ ꓥꓳ꓿ ꓳꓸ ꓟ ꓠꓬ ꓢꓲ ꓡꓲ ꓟ ꓟꓽ ꓙꓳˍ꓿ ꓒꓵꓽ ꓡꓯꓽ ꓘꓳˍ ꓟ ꓟꓽ ꓙꓳˍ꓿ ꓥꓪ ꓠꓴꓽ ꓗꓳꓸ ꓡ ꓟ ꓦꓬꓼ ꓠꓬꓲ ꓠꓯꓸꓼ ꓗꓪ ꓟꓸ ꓒ 400 ꓣꓳ ꓛꓲ ꓢꓳ ꓜꓲꓼ ꓓꓴ ꓕꓲ ꓟ ꓢꓳ ꓠꓬꓲ ꓪꓽ ꓦ ꓑ ꓕꓲ ꓟ ꓒꓵꓽ ꓡꓯꓽ ꓘꓳˍ ꓟ ꓟꓽ ꓙꓳ ꓐꓷ꓿ ꓕꓲ ꓗꓪ ꓵ ꓵ ꓠꓬꓲ ꓗꓪ ꓵ ꓵ ꓐꓯ ꓓꓴ ꓟ ꓕꓲ ꓡꓲ ꓟꓴꓽ ꓖꓴ ꓒꓵꓽˍ ꓪ ꓡꓰ ꓐꓰ ꓕꓲ ꓔ ꓤ ꓠꓬ ꓠꓴ ꓡꓰ ꓟꓸ ꓒ ꓥ ꓡꓰ ꓟꓸ ꓒ ꓮꓸ ꓫꓵ ꓐꓯ ꓪ ꓡꓰ ꓕꓲ ꓛꓱꓽ ꓗꓷ ꓐꓷ ꓢꓲ ꓠꓲ ꓪꓴꓸ ꓡꓰ ꓢꓴˍ ꓟ ꓕꓲ ꓡꓰ ꓥ ꓠꓴ ꓔꓲ ꓖꓶ ꓦ ꓑ ꓕꓲ ꓟ ꓖꓶ ꓢꓳ ꓠꓬꓲ ꓪ꓿ ꓕꓲ ꓡꓰ ꓗꓹ ꓚꓰꓼ ꓐꓷ꓿ ꓒꓵꓽ ꓡꓯꓽ ꓘꓳˍ ꓟ ꓟꓽ ꓙꓳˍ ꓕꓽ ꓠꓴ ꓐꓯ ꓡꓰ ꓥꓪ ꓒꓳꓹ ꓔꓳꓹ ꓠꓲꓹ ꓫꓵ꓾ ꓠꓴ ꓔꓯ ꓡꓰ ꓥꓪ ꓠ ꓠꓹ ꓠꓲꓹ ꓟꓽ ꓫꓵ ꓕꓲ ꓔ ꓕꓽ ꓠꓬ ꓳꓸ ꓟ ꓠꓯ ꓢꓲꓽ ꓫꓬ ꓟ ꓗꓪ ꓐꓰ ꓟꓲꓽ ꓙꓬ ꓟ ꓟꓽ ꓥ ꓙꓳ꓿ ꓬꓲ ꓖ ꓙꓳ ꓙꓳˍ ꓡꓰ ꓬꓲ ꓚꓱꓹ ꓙꓳ ꓙꓳˍ ꓡꓰ ꓠꓴ ꓐꓯ ꓥꓪ ꓠ ꓡꓳꓹ꓾ ꓥꓪ ꓐꓯ ꓠꓴ ꓠ ꓡꓳꓹ ꓢꓲ ꓕꓲ ꓣꓳ ꓛꓳꓽ ꓕꓲ ꓣꓳ ꓒꓵꓽ ꓡꓯꓽ ꓘꓳˍ ꓟ ꓠꓬ ꓪꓴ-ꓢ ꓦ ꓡꓰ ꓬꓰˍ ꓟ ꓟꓲꓽ ꓥ ꓪ ꓐꓰ ꓣꓳ ꓔꓯ ꓢꓲꓽ ꓫꓬ ꓕꓳ ꓠꓯꓸꓼ ꓗꓪ ꓕꓱ ꓡꓱ ꓐꓯ ꓖꓶ ꓡ꓿ ꓖꓳ ꓡꓱ ꓠꓬꓲ ꓕꓱ ꓟ ꓠꓬ ꓝꓲ ꓓꓴ ꓒꓳ-ꓡꓳ ꓡꓰ ꓘꓳ-ꓡꓲ-ꓕꓴ ꓗꓪ ꓟ ꓬꓲꓼ ꓤ ꓠꓬꓲ ꓤ ꓐꓴ ꓔꓯ ꓠꓴ ꓪꓽ ꓠꓬ ꓬꓲ ꓖ ꓙꓳ ꓙꓳˍ ꓡꓰ ꓬꓰ꓾ ꓕꓲ ꓫꓵꓽ ꓗꓸ ꓠꓯꓸ ꓕꓲ ꓫꓵꓽ ꓬꓰ꓾ ꓪꓴ-ꓢ ꓠꓽ ꓢꓴ ꓡ ꓝꓲ ꓢꓴ ꓟꓽ ꓥ꓾ ꓢꓲ ꓡꓲ ꓟ ꓪꓴ-ꓢ ꓥ ꓐꓰ ꓟꓸ ꓔ ꓟ ꓠꓬ ꓕꓱ ꓟ ꓪꓴꓸ ꓠꓬꓲ ꓥ ꓪ꓿ ꓖꓳ ꓡꓱ ꓥ ꓟ ꓑꓶꓸ ꓓꓴ ꓠꓬꓲꓸ ꓟꓶ ꓘꓶꓽ ꓗꓪ ꓣꓳ ꓙꓻ ꓡꓯꓽ ꓘꓳ ꓗꓷ ꓟ ꓠꓬ ꓪꓴ-ꓢ ꓬꓲ ꓦ ꓡꓰ ꓟꓲꓽ ꓣꓱꓽ ꓓꓳ ꓡ ꓟ ꓠꓬ ꓮ ꓟꓬ ꓫꓵꓽ ꓥ ꓟ ꓥꓪꓽ ꓫꓵꓽ ꓛꓲ ꓔꓯ ꓣꓳ ꓢꓳ ꓙ ꓡꓯꓽ ꓘꓳ ꓗꓷ ꓥ꓿ ꓖꓳ ꓡꓱ ꓠꓬꓲ ꓕꓱ ꓫꓵꓽ ꓠꓲꓹ ꓟ ꓠꓯꓸꓼ ꓗꓪ ꓚꓵꓹ ꓔ ꓢꓲ ꓠꓲ ꓟꓲꓽ ꓕꓯꓽ ꓢꓲ ꓗꓪ ꓒꓬꓱꓼ ꓡ ꓔꓬ ꓟ ꓫꓵꓽ ꓪꓴ ꓮ ꓡꓲ ꓫꓵꓽ ꓒꓬꓱꓼ ꓡ ꓥ ꓟꓲ ꓪꓴ-ꓢ ꓠꓲ ꓕꓳ ꓶ ꓗꓪ ꓕꓱ ꓡꓱ ꓐꓯˍ ꓡꓯ꓾ ꓘꓳ-ꓡꓲ-ꓕꓴ ꓢꓴ ꓗꓪ ꓖꓶ ꓕꓲ ꓔ ꓑꓳꓸ ꓡꓳ ꓒꓳ-ꓡꓳ ꓡꓰ ꓕꓼ ꓪ ꓡꓰꓳ ꓡꓯ ꓐꓯˍ ꓟ ꓔꓯ ꓟꓳꓸ ꓣꓳ ꓬꓲ ꓜꓲꓽ ꓐꓰ ꓧꓪꓸ ꓛꓲ ꓢꓲ ꓠꓬꓲ ꓪꓴ-ꓢ ꓐꓯ ꓘꓶ ꓠꓲꓹ ꓟ ꓠꓯꓸꓼ ꓗꓪ ꓗꓷ ꓔ ꓓꓴ ꓬꓰ ꓡꓯ꓿ ꓣꓱꓽ ꓙꓲꓽ ꓙꓳˍ ꓟ ꓗꓪ ꓣꓱꓽ ꓑꓶꓸ ꓙꓳ ꓡ ꓕꓯ ꓣꓱꓽ ꓪ ꓡꓰ ꓠꓹ ꓟ ꓙꓽ ꓖꓶ ꓔ ꓓꓴ ꓬꓰ ꓡꓯ ꓐꓰ ꓪꓴꓸ ꓡꓯꓽ ꓘꓳˍ ꓟ ꓐꓯ ꓘꓶ ꓕꓱ ꓗꓪ ꓛꓲ ꓐꓯ ꓢꓲ ꓠꓽ ꓢꓲ ꓡꓯ꓿